ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓲꓹ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓔꓯ ꓕꓲ ꓧꓶ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓹ ꓕꓲ ꓠꓬꓲ ꓗꓪ ꓑ ꓙꓽ ꓪ ꓠꓹ ꓔ ꓟ ꓬꓲ ꓕꓲ ꓟꓳ ꓔꓯ ꓧꓶ ꓔꓯ ꓢꓲ ꓙ ꓟꓳ ꓙ ꓩꓴ ꓡ ꓥꓳ꓿ ꓢꓲ ꓫꓬꓹ ꓕꓳ ꓶ ꓝꓲ ꓓꓵ ꓕ ꓟ ꓘꓴ ꓓꓵ ꓞꓳ ꓚ ꓟꓲ ꓢꓲ ꓫꓬꓹ ꓕꓳ ꓶ ꓗꓪ ꓟ ꓡꓳ ꓒꓱ ꓙꓱ ꓟꓴ ꓗꓪ ꓡꓰ ꓫꓴ ꓐꓴ ꓥ ꓡꓳ꓿ ꓓ ꓪꓴ ꓠꓬ ꓢꓲ ꓫꓬꓹ ꓕꓳ ꓶ ꓓꓵ ꓕ ꓟ ꓔꓯ ꓠꓬ ꓢꓲ-ꓢꓲ-ꓡꓲ-ꓬ ꓗꓴ ꓢꓲ ꓟꓲ ꓗꓪ ꓐꓰ ꓦ ꓢꓰ ꓪ ꓗꓷ ꓡ ꓥꓳ꓿ ꓬꓰ-ꓢꓴ ꓓꓴ ꓢꓳ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓪꓴ-ꓢ ꓬꓲ ꓟꓹ ꓟ ꓟ-ꓡꓲ-ꓬ ꓦꓵꓻ ꓑꓮꓲ ꓗꓪ ꓣꓳ ꓑꓸ ꓙꓽ ꓪ ꓟ ꓢꓲ ꓫꓬꓹ ꓕꓳ ꓶ ꓞꓳ ꓠꓬ ꓟ-ꓕꓲ ꓕꓳ ꓶ 1 ꓕꓱ 1 ꓝꓲ ꓗꓪ ꓐꓰ 16 ꓝꓲ ꓗꓪ ꓞꓲ ꓐꓰ 18 ꓝꓲ ꓗꓪ ꓐꓰ 23 ꓝꓲ ꓗꓪ ꓞꓲ ꓥ ꓡꓳ꓿ ꓢꓲ ꓫꓬꓹ ꓕꓳ ꓶ ꓗꓪ ꓠꓬ ꓢꓲ ꓒꓽ ꓬꓰ-ꓢꓴ ꓦꓵꓻ ꓡ ꓟ ꓚꓱꓹ ꓐꓯ ꓟ ꓐꓯ ꓘꓶ ꓗꓪ ꓐꓰ ꓬꓲ ꓪꓴꓸ ꓘꓶꓽ ꓒꓴ ꓔ ꓟ ꓔꓯ ꓣꓳ ꓑ ꓙꓽ ꓪ ꓥꓳ꓿ ꓝꓮꓲ ꓠꓬ ꓟ-ꓡꓲ ꓐꓰ ꓬꓳ-ꓢꓷ ꓠꓬ ꓡꓯꓼ ꓒꓯꓹ ꓝꓸ ꓠꓹ ꓟ ꓠꓲꓹ ꓒꓴ ꓔ ꓟ ꓚꓱꓹ ꓐꓰ ꓟꓴꓽ ꓗꓪ ꓝꓲ ꓓꓴ ꓓꓳ ꓡ ꓢꓲ ꓟ-ꓡꓲ ꓠꓬ ꓤ ꓕꓲ ꓣꓳ ꓶꓻ ꓞꓹ ꓠ ꓗꓹ ꓡꓳ ꓐꓰ ꓐꓯ ꓖꓶˍ ꓟ ꓚꓱꓹ ꓔꓯ ꓠꓬꓲꓸ ꓠꓬꓲ ꓟ ꓢꓲ ꓫꓬꓹ ꓕꓳ ꓶ ꓗꓪ ꓐꓳ ꓔ ꓡꓳ꓿ ꓗꓳ ꓡꓱ ꓥ ꓟꓲ ꓟ-ꓡꓲ ꓬꓲ ꓟꓯꓻ ꓠ ꓔ ꓟ ꓤ ꓠꓱ ꓠꓬ ꓟ-ꓡꓲ ꓬꓲ ꓦꓲ ꓢꓲ ꓒꓽ ꓬꓳ-ꓢꓷ ꓗꓪ ꓐꓰ ꓟꓽ ꓥ ꓥ ꓪꓴ-ꓢ ꓬꓲ ꓤ ꓔꓲ ꓔꓯ ꓶꓻ ꓞꓹ ꓠ ꓗꓹ ꓟ ꓥ ꓡꓳ꓿ ꓟꓴꓽ ꓗꓪ ꓝꓲ ꓓꓴ ꓟꓽ ꓬꓯꓼ ꓡ ꓢꓰꓽ ꓕꓯ ꓡꓰ ꓟꓴꓽ ꓗꓪ ꓝꓲ ꓓꓴ ꓡꓰ ꓟ-ꓡꓲ ꓔꓯ ꓟꓽ ꓟꓳꓸ ꓖꓶ ꓡ ꓢꓰꓽ ꓕꓯ ꓡꓰ ꓟ-ꓡꓲ ꓠꓬ ꓪꓴ-ꓢ ꓔꓯ ꓮꓽ ꓘꓶꓸ ꓠꓲꓹ ꓠꓵ ꓢꓲ ꓪꓴ-ꓢ ꓔꓯ ꓬꓲ ꓮꓽ ꓘꓶꓸ ꓙꓲˍ ꓥꓳ꓿ ꓕꓱ ꓟ ꓑꓶꓸ ꓓꓴ ꓥ ꓟꓲ ꓟꓴꓽ ꓗꓪ ꓝꓲ ꓓꓴ ꓡꓰ ꓬꓲ ꓔꓯ ꓶꓼ ꓓꓳ ꓫꓱꓹ ꓓꓳ ꓐꓯ ꓖꓶ ꓡ ꓕꓯ ꓮꓸ ꓫꓵ ꓚꓳ ꓗ ꓓꓴ ꓟꓽ ꓚꓳ ꓚꓳ ꓘꓳꓹ ꓣꓴ ꓐ ꓡ ꓗꓷ ꓟ ꓥ ꓡꓳ꓿ ꓕꓽ ꓞꓰꓼ ꓥꓪ ꓓꓵꓽ ꓙꓽ ꓠꓬꓲˍ ꓠꓬꓲ ꓥꓪ ꓪꓽ ꓘꓴ ꓠꓬꓲˍ ꓠꓬꓲ ꓐꓰ ꓬꓲ ꓟꓽ ꓐꓯ꓿ ꓠꓴ ꓠꓲꓹ ꓡꓶꓽ ꓜꓳꓽˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓟ-ꓡꓲ ꓡꓰ ꓒꓳꓹ ꓖꓶˍ ꓟ ꓥ ꓡꓳ꓿ ꓟ-ꓡꓲ ꓠꓬ ꓣꓳ ꓐꓱ ꓶ ꓔꓯ ꓢꓳ ꓓꓴ ꓕꓲ ꓟ ꓥꓳ꓿ ꓟ-ꓡꓲ ꓡꓰ ꓐꓰ ꓣꓳ ꓕꓲ ꓣꓳ ꓡꓰ ꓕꓲ ꓣꓳ ꓔꓯ ꓥ ꓟꓲ ꓬꓰ-ꓢꓴ ꓙꓲ-ꓢꓴ ꓬꓲ ꓜꓲꓻˍ ꓟ ꓓꓳꓽ ꓔꓯ ꓕꓲ ꓠꓬꓲ ꓡꓰ ꓕꓲ ꓠꓬꓲ ꓟꓲ ꓠꓯ ꓑꓶꓸ ꓗꓪ ꓞꓲ ꓔꓯ ꓙꓰ ꓠꓹ ꓟ ꓪꓴ-ꓢ ꓡꓰ ꓣꓳ ꓔꓯ ꓘꓴꓻ ꓔꓬ ꓟ ꓥ ꓡꓳ꓿ ꓟ-ꓡꓲ ꓔꓯ ꓪꓴ-ꓢ ꓡꓰ ꓢꓲ ꓗꓷˍ ꓟ ꓡꓰ ꓐꓰ ꓣꓳ ꓐꓴ ꓔꓯ ꓥ ꓟꓲ ꓬꓲ ꓢꓲ ꓔ ꓟ ꓥ ꓡꓳ꓿ ꓮꓸ ꓟꓶˍ ꓡꓰ ꓬꓲ ꓙꓲ ꓣꓳ ꓢꓲ ꓣꓳ ꓠꓲꓹ ꓗꓴ ꓟꓬ ꓗꓴ ꓟꓶ ꓖꓴ ꓗꓪ ꓕꓲ ꓑꓹ ꓤ ꓠꓬꓲ ꓠꓹ ꓢꓲ ꓠꓬꓲ ꓥꓪ ꓠꓬ ꓪꓴ-ꓢ ꓡꓰ ꓢꓲ ꓔ ꓢꓴ ꓥ ꓡꓳ ꓐꓰ ꓟꓽ ꓠꓽ ꓠ ꓐꓯ ꓡꓯ꓿ ꓐꓯ ꓘꓶꓽ ꓕꓱ ꓟ ꓔꓯ ꓕꓲ ꓧꓪꓹ ꓑꓶꓸ ꓚ ꓕꓲ ꓧꓪꓹ ꓐꓯ ꓢꓲ ꓔꓱꓹ ꓚꓵˍ ꓟ ꓚꓱꓹ ꓘꓶꓽ ꓥ ꓟ ꓣꓳ ꓠꓬ ꓪꓴ-ꓢ ꓡꓰ ꓢꓲ ꓔ ꓢꓴ ꓥ ꓡꓳ ꓐꓯ ꓟ ꓔꓯ ꓣꓳ ꓠꓲꓹ ꓟ ꓗꓪ ꓞꓲ ꓬꓰ ꓗꓪ ꓞꓲ ꓢꓯꓼ ꓕꓵꓼ ꓡꓯ꓿ ꓣꓳ ꓠꓬ ꓪꓴ-ꓢ ꓡꓰ ꓢꓲ ꓙꓲ ꓔ ꓟ ꓟꓶ ꓢꓴ ꓐꓴ ꓥ ꓡꓳ꓿ꓢꓲ ꓒꓽ ꓬꓯꓼ ꓡ ꓟ ꓬꓯꓼ ꓠꓬꓲ ꓞꓳ ꓘꓪ ꓡꓰ ꓐꓲ ꓡ ꓥꓳ꓿ ꓬꓯꓼ ꓠꓬꓲ ꓬꓲ ꓚꓵ ꓔꓯ ꓮ ꓟ ꓟꓲ ꓟ ꓢꓲ ꓟꓳꓻ ꓗꓪ ꓝꓲ ꓓꓴ ꓟꓲ ꓟ ꓢꓲ ꓡ ꓞꓳ ꓮ ꓐꓬ ꓟꓲ ꓟ ꓢꓲ ꓟꓳꓻ ꓗꓪ ꓗꓪ ꓟ ꓥꓪ ꓐꓹ ꓐ ꓡꓲ ꓢꓬ ꓡꓳ꓿ ꓟꓳꓻ ꓡꓳ ꓡ ꓟ ꓢꓲ ꓢ ꓗꓪ ꓡ ꓟ ꓢꓲ ꓠꓯꓸ ꓠꓯꓸ ꓟꓶ ꓘꓶꓸ ꓡ ꓟ ꓢꓲ ꓗꓪ ꓛꓲ ꓐꓲ ꓞꓳ ꓢꓲ ꓬꓰ-ꓢꓴ ꓪꓽ ꓗꓴ ꓬꓯꓼ ꓠꓬꓲ ꓬꓲ ꓚꓵ ꓔꓯ ꓮ ꓟ ꓟꓲ ꓢꓲ ꓟ ꓐ ꓡ꓿ ꓢꓲ ꓒꓽ ꓝꓮꓲ ꓕꓲ ꓧꓪꓹ ꓡ ꓕꓯ ꓐꓬꓱꓼ ꓡꓱꓼ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓒꓬꓱꓼ ꓑꓶꓸ ꓡꓰ ꓥꓳ꓿ ꓗꓹ ꓛꓲ ꓠꓬꓲ ꓐꓲ ꓫꓱꓹ ꓖꓶ ꓔꓬ ꓢꓲ ꓒꓽ ꓬꓰ-ꓢꓴ ꓐꓲ ꓕꓲ ꓪꓽ ꓕꓲ ꓞꓲꓼ ꓕꓲ ꓒ ꓫꓱꓹ ꓖꓶ ꓦ-ꓡꓱ-ꓡꓴ-ꓬ꓿ ꓟꓳꓻ ꓡꓳ ꓡ ꓟ ꓢꓲ ꓢ ꓗꓪ ꓡ ꓟ ꓢꓲ ꓠꓯꓸ ꓠꓯꓸ ꓟꓶ ꓘꓶꓸ ꓡ ꓟ ꓢꓲ ꓗꓪ ꓛꓲ ꓐꓲ ꓞꓳ ꓢꓲ ꓬꓰ-ꓢꓴ ꓪꓽ ꓗꓴ ꓬꓯꓼ ꓠꓬꓲ ꓬꓲ ꓚꓵ ꓔꓯ ꓮ ꓟ ꓟꓲ ꓢꓲ ꓟ ꓐ ꓡ꓿ꓟꓳꓻ ꓗꓪ ꓟꓲ ꓠꓯ ꓮꓽ ꓙꓵ ꓠꓬ ꓡꓳ ꓬꓲ ꓦꓬꓼ ꓠꓬꓲ ꓠꓶ ꓡꓳ꓿ ꓥꓪ ꓐꓯ ꓘꓶ ꓠꓬ ꓮ ꓕꓯ ꓟꓲ ꓟ ꓡꓳ ꓬꓲ ꓢꓲ ꓒꓽ ꓬꓰ-ꓢꓴ ꓡꓰ ꓐꓯ ꓡꓳ꓿ ꓥꓪ ꓡ ꓟ ꓟꓲ ꓕꓯ ꓗꓪ ꓠꓬ ꓢꓷꓸ ꓡꓰ ꓓꓴ ꓮ ꓟꓬ ꓓꓳ ꓡ ꓥꓳ ꓐꓯ ꓡꓳ꓿ ꓟꓳꓻ ꓡꓳ ꓡ ꓟ ꓢꓲ ꓢ ꓗꓪ ꓡ ꓟ ꓢꓲ ꓠꓯꓸ ꓠꓯꓸ ꓟꓶ ꓘꓶꓸ ꓡ ꓟ ꓢꓲ ꓛꓲ ꓐꓲ ꓞꓳ ꓢꓲ ꓬꓲ ꓢꓲ ꓪꓽ ꓘꓴ ꓬꓰ ꓠꓬꓲ ꓬꓲ ꓙꓵꓻ ꓔꓯ ꓮ ꓟ ꓟꓲ ꓢꓲ ꓟ ꓐ ꓡ꓿ ꓕꓲ ꓕꓲ ꓑ ꓘꓴ ꓓꓴ ꓞꓳ ꓚ ꓟꓲ ꓔꓯ ꓠꓯ ꓑꓳ ꓬꓲ ꓠꓲ ꓗꓪ ꓐꓰ ꓢꓷ ꓙ ꓟꓳ ꓙ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓮ ꓫꓸ ꓟꓴ ꓐꓰ ꓮ-ꓟꓷ-ꓣꓲ-ꓗ ꓟꓴ ꓗꓪ ꓪꓴ-ꓢ ꓶꓼ ꓓꓳ ꓫꓱꓹ ꓓꓳ ꓚ ꓒꓬꓱꓼ ꓙꓰˍ ꓟ ꓚꓱꓹ ꓥ ꓡꓳ꓿ ꓪꓴ-ꓢ ꓐꓯ ꓘꓶꓽ ꓶꓼ ꓓꓳ ꓫꓱꓹ ꓓꓳ ꓚ ꓒꓬꓱꓼ ꓙꓰˍ ꓟ ꓙꓵꓹ ꓗꓪ ꓮ ꓫꓸ ꓟꓴ ꓗꓪ ꓐꓰ ꓮ-ꓟꓷ-ꓣꓲ-ꓗ ꓟꓴ ꓗꓪ ꓪꓴ-ꓢ ꓶꓼ ꓓꓳ ꓫꓱꓹ ꓓꓳ ꓚ ꓒꓬꓱꓼ ꓙꓰˍ ꓟ ꓚꓱꓹ ꓗꓪ ꓟꓬꓹ ꓛꓲ ꓪꓴꓽ ꓟꓴ ꓡ ꓟ ꓚꓱꓹ ꓔꓯ ꓡꓳꓸ ꓟꓳ ꓪ ꓓꓻ ꓟ ꓥ ꓡꓳ꓿ ꓝꓮꓲ ꓮ ꓫꓸ ꓟꓴ ꓗꓪ ꓠꓬ ꓪꓴ-ꓢ ꓶꓼ ꓓꓳ ꓫꓱꓹ ꓓꓳ ꓚ ꓒꓬꓱꓼ ꓙꓰˍ ꓕꓯ ꓪꓴ-ꓢ ꓔꓯ ꓘꓳ ꓣꓴ ꓡ ꓢꓴ ꓮꓽ ꓟꓬꓹ ꓛꓲ ꓙꓳˍ ꓟ ꓟꓴ ꓕꓲ ꓟꓴ ꓥ ꓟꓲ ꓥ ꓡꓳ꓿ ꓮ ꓫꓸ ꓟꓴ ꓗꓪ ꓪꓴ-ꓢ ꓶꓼ ꓓꓳ ꓫꓱꓹ ꓓꓳ ꓓꓽ ꓪꓴꓸ ꓚ ꓒꓬꓱꓼ ꓙꓰ ꓢꓴ ꓠꓬ ꓢꓲꓽ ꓫꓬ ꓢꓴ ꓩ-ꓣ-ꓢꓲ ꓜꓰ-ꓪꓲ-ꓬ ꓥ ꓡꓳ꓿ ꓢꓲꓽ ꓫꓬ ꓢꓴ ꓩ-ꓣ-ꓢꓲ ꓜꓰ-ꓪꓲ-ꓬ ꓠꓬ ꓮ ꓫꓸ ꓟꓴ ꓗꓪ ꓮꓽ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓱꓹ ꓓꓳ ꓔꓯ ꓚ ꓒꓬꓱꓼ ꓙꓰ ꓢꓴ ꓥ ꓡꓳ꓿ ꓬꓲ ꓠꓬ ꓮꓽ ꓟꓬꓹ ꓛꓲ ꓢꓯꓼ ꓕꓴ ꓢꓲ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓥ ꓟꓲ ꓮꓽ ꓟꓬꓹ ꓛꓲ ꓢꓯꓼ ꓕꓴ ꓢꓲ ꓮ ꓫꓸ ꓟꓴ ꓗꓪ ꓔꓬ ꓢꓴ ꓡ ꓞꓳ ꓐꓴ ꓔꓯ ꓪꓴ-ꓢ ꓐꓯ ꓘꓶ ꓚ ꓟꓸ ꓖꓶ ꓢꓴ ꓥ ꓡꓳ꓿ ꓢꓲꓽ ꓫꓬ ꓢꓴ ꓩ-ꓣ-ꓢꓲ ꓜꓰ-ꓪꓲ-ꓬ ꓠꓬ ꓮ ꓫꓸ ꓟꓴ ꓗꓪ ꓓꓽ ꓪꓴꓸ ꓪꓴ-ꓢ ꓶꓼ ꓓꓳ ꓫꓱꓹ ꓓꓳ ꓚ ꓒꓬꓱꓼ ꓙꓰˍ ꓕꓯ ꓮꓽ ꓟꓬꓹ ꓛꓲ ꓫꓸ ꓢꓲ ꓢ ꓒꓳꓼ ꓡꓲ ꓐꓲ ꓜꓶꓽ ꓢꓲ ꓠꓬꓲ ꓮ ꓫꓸ ꓟꓴ ꓗꓪ ꓡꓻˍ ꓟ ꓥ ꓡꓳ꓿ ꓙꓬ ꓖꓴ ꓗꓪ ꓥ ꓟꓲ ꓮꓽ ꓟꓬꓹ ꓛꓲ ꓫꓸ ꓓꓴ ꓔꓳꓹ ꓜꓳꓽ ꓥ ꓟꓲ ꓬꓲ ꓠꓬ ꓪꓴ-ꓢ ꓔꓯ ꓪꓽ ꓪꓴꓽ ꓘꓳ ꓢꓲ ꓓꓽ ꓪꓴꓸ ꓠꓬ ꓲ-ꓓꓲ-ꓬ ꓟꓴ ꓗꓪ ꓛꓲ ꓪꓴ-ꓢ ꓶꓼ ꓓꓳ ꓫꓱꓹ ꓓꓳ ꓚ ꓠꓹ ꓟ ꓐꓬꓱꓽ ꓛꓲ ꓪ꓿ ꓗꓳ ꓗꓸ ꓠꓯ ꓟ-ꓡꓯ-ꓫꓬ ꓙ-ꓑꓮꓠ ꓗꓴꓷꓼ ꓗꓪ ꓐꓰ ꓖꓶ ꓟꓴ ꓗꓪ ꓛꓲ ꓪꓴ-ꓢ ꓶꓼ ꓓꓳ ꓫꓱꓹ ꓓꓳ ꓚ ꓠꓹ ꓟ ꓐꓬꓱꓽ ꓙꓰ ꓢꓴ ꓥ ꓡꓳ꓿ ꓢꓲꓽ ꓫꓬ ꓢꓴ ꓩ-ꓣ-ꓢꓲ ꓜꓰ-ꓪꓲ-ꓬ ꓪꓴ-ꓢ ꓶꓼ ꓓꓳ ꓫꓱꓹ ꓓꓳ ꓚ ꓟ ꓗꓪ ꓮꓽ ꓟꓬꓹ ꓛꓲ ꓢꓯꓼ ꓕꓴˍ ꓟ ꓪꓴꓸ ꓠꓬꓲ ꓲ-ꓓꓲ-ꓬ ꓗꓴꓷꓼ ꓗꓪ ꓔꓬ ꓟ ꓑ ꓫꓬꓼ ꓐꓴ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓡ ꓢꓴ ꓢ ꓔꓴ ꓣꓳ ꓟꓽ ꓞꓲ ꓖꓳ ꓗꓸ ꓠꓯ ꓟ-ꓡꓯ-ꓫꓬ ꓟ-ꓡꓯ ꓞꓳ ꓫꓵꓽ ꓐꓴ ꓠꓬ ꓥꓪꓽ ꓔꓴ ꓣꓳ ꓢꓲ ꓒꓽ ꓬꓰ-ꓢꓴ ꓙꓲ-ꓢꓴ ꓔꓯ ꓘꓳ ꓣꓴ ꓡ ꓟ ꓥ ꓡꓳ꓿ ꓢꓲꓽ ꓫꓬ ꓢꓴ ꓩ-ꓣ-ꓢꓲ ꓜꓰ-ꓪꓲ-ꓬ ꓠꓬ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽˍ ꓟ ꓡꓰ ꓟꓽ ꓞꓲ ꓬꓲ ꓠꓬ ꓙꓬ ꓖꓴ ꓗꓪ ꓘꓶꓻ ꓡꓶꓽ ꓓꓴ ꓮꓽ ꓟꓬꓹ ꓛꓲ ꓔꓳꓹ ꓜꓳꓽˍ ꓥ ꓟꓲ ꓪꓴ-ꓢ ꓔꓯ ꓪꓽ ꓪꓴꓽ ꓘꓳ ꓢꓲ ꓬꓲ ꓠꓬ ꓪꓴ-ꓢ ꓶꓼ ꓓꓳ ꓫꓱꓹ ꓓꓳ ꓔꓯ ꓮꓽ ꓟꓬꓹ ꓛꓲ ꓢꓯꓼ ꓕꓴ ꓢꓲ ꓚ ꓢꓴ ꓕꓲ ꓪꓽˍ ꓟꓲ ꓥ ꓡꓳ꓿ ꓢꓲꓽ ꓫꓬ ꓢꓴ ꓩ-ꓣ- ꓒ-ꓣ-ꓢꓲ ꓙꓰ-ꓪꓰ ꓠꓬ ꓪꓴ-ꓢ ꓶꓼ ꓓꓳ ꓫꓱꓹ ꓓꓳ ꓚ ꓟ ꓡꓰ ꓟꓽ ꓞꓲ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓕꓳ ꓶ ꓥ ꓟꓲ ꓮꓽ ꓟꓬꓹ ꓛꓲ ꓐꓳ ꓖꓶ ꓢꓴ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓡꓰ ꓚ ꓟ ꓟꓸ ꓟꓲ ꓔꓯ ꓠ ꓡꓳꓹ ꓪ ꓢꓴ ꓙꓲ-ꓢꓴ ꓢꓲ ꓜꓽ ꓐꓴ ꓮꓽ ꓟꓬꓹ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓡ ꓟ ꓪꓴꓸ ꓠꓬꓲ ꓓꓽ ꓪꓴꓸ ꓬꓲ ꓪꓴꓸ ꓡ ꓞꓳ ꓮꓽ ꓟꓬꓹ ꓠꓬ ꓗꓳꓸ ꓓꓵ ꓔꓲꓹ ꓟꓶˍ ꓟ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓠꓬ ꓢꓲ ꓒꓽ ꓬꓰ-ꓢꓴ ꓔꓯ ꓘꓳ ꓣꓴ ꓡ ꓢꓴ ꓙꓲ-ꓢꓴ ꓢꓲ ꓜꓽ ꓐꓴ ꓔꓯ ꓗꓳꓸ ꓓꓵ ꓔꓲꓹ ꓖꓶˍ ꓕꓯ ꓣꓱꓽˍ ꓟ ꓬꓲꓻ ꓙꓬ ꓣꓱꓽˍ ꓟ ꓡꓯꓼ ꓒꓯꓹ ꓠꓬ ꓡ ꓞꓳ ꓔꓴ ꓔꓴ ꓟꓶꓽ ꓟꓶꓽ ꓔꓯ ꓗꓳꓸ ꓓꓵ ꓔꓲꓹ ꓖꓶˍ ꓟ ꓪꓴꓸ ꓠꓬꓲ ꓡꓯꓼ ꓒꓯꓹ ꓠꓬ ꓮꓽ ꓟꓬꓹ ꓛꓲ ꓪꓳꓽ ꓧꓶˍ ꓡꓳ ꓐꓰ ꓕꓳ ꓶ ꓗꓪ ꓐꓳ ꓔ ꓟ ꓔꓯ ꓡꓳꓸ ꓟꓳꓻ ꓪ ꓓꓻˍ ꓟ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓠꓬ ꓮꓽ ꓟꓬꓹ ꓛꓲ ꓢꓯꓼ ꓕꓴ ꓢꓲ ꓬꓲ ꓠꓯꓸꓼ ꓗꓪ ꓙꓳˍ ꓟ ꓬꓲ ꓙꓲ ꓥ ꓕ ꓑꓳ ꓔꓯ ꓪꓴ-ꓢ ꓔꓯ ꓪꓽ ꓘꓴ ꓢꓲ ꓠꓬꓲ ꓮ ꓕꓯ ꓥ ꓟꓲ ꓪꓴ-ꓢ ꓐꓲ ꓙꓻ ꓡꓯꓽ ꓘꓳ ꓢꓴ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓠꓬ ꓟꓲ ꓠꓯ ꓢꓷꓸ ꓠꓲꓹ ꓕꓳ ꓶ ꓔꓯ ꓥ ꓟꓲ ꓮꓽ ꓟꓬꓹ ꓛꓲ ꓢꓷꓸ ꓢꓴ ꓥ ꓡꓳ꓿ ꓬꓲ ꓠꓬ ꓪꓴ-ꓢ ꓶꓼ ꓓꓳ ꓫꓱꓹ ꓓꓳ ꓚ ꓕꓯ ꓕꓲ ꓟꓵ ꓡꓰ ꓕꓲ ꓟꓴ ꓗꓪ ꓙꓰˍ ꓕꓯ ꓬꓲ ꓠꓬ ꓛꓲ ꓠꓬ ꓛꓲ ꓔ ꓔꓯ ꓟꓽ ꓣꓱꓽ ꓣꓱꓽ ꓬꓲ ꓠꓬ ꓮꓽ ꓟꓬꓹ ꓛꓲ ꓫꓸ ꓥ ꓟꓲ ꓚ ꓖꓴ ꓓꓴꓽ ꓓꓳ ꓚ ꓖꓴ ꓫꓱꓽˍ ꓟ ꓥ ꓡꓳ꓿ ꓢꓲꓽ ꓫꓬ ꓢꓴ ꓒ-ꓣ-ꓢꓲ ꓕꓲ ꓟꓵ ꓡꓰ ꓕꓲ ꓟꓴ ꓗꓪ ꓙꓰ ꓢꓲ ꓪꓴ-ꓢ ꓶꓼ ꓓꓳ ꓫꓱꓹ ꓓꓳ ꓚ ꓕꓯ ꓢꓷꓸ ꓡꓰ ꓓꓴ ꓮꓽ ꓟꓬꓹ ꓥ ꓟꓲ ꓟꓳꓸ ꓖꓶˍ ꓟ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓠꓬ ꓪꓴ-ꓢ ꓶꓼ ꓓꓳ ꓫꓱꓹ ꓓꓳ ꓚ ꓠꓹ ꓟ ꓐꓱ ꓶ ꓧꓶꓽ ꓟꓴꓽ ꓗꓪ ꓙꓰˍ ꓕꓯ ꓚ ꓖꓴ ꓕꓲ ꓕꓱ ꓗꓪ 1552 ꓘꓳꓼ ꓕꓯ ꓬꓲ ꓘꓳꓼ 46 ꓘꓳꓼ ꓡꓳˍ ꓕꓯ ꓟꓲ ꓠꓯ ꓗꓪ ꓐꓰ ꓧꓪꓽ ꓗꓳ ꓓꓱ ꓡꓳꓹ ꓬꓳ꓿ ꓢꓲꓽ ꓫꓬ ꓢꓴ ꓒ-ꓣ-ꓢꓲ ꓙꓰ-ꓪꓰ ꓟꓲ ꓠꓯ ꓗꓪ ꓐꓰ ꓧꓪꓽ ꓗꓳ ꓓꓱ ꓡꓳꓹ ꓬꓰ ꓕꓯ ꓬꓲ ꓧꓪꓽ ꓗꓳ ꓓꓱ ꓔꓯ ꓬꓲ ꓫꓵꓻ ꓗꓷ ꓟ ꓟꓴꓽ ꓗꓪ ꓦ ꓒꓴ ꓛꓳ ꓟ ꓙꓽ ꓗꓷ ꓟ ꓥ ꓡꓳ꓿ ꓖꓳ ꓕꓯ ꓢꓲꓽ ꓫꓬ ꓢꓴ ꓒ-ꓣ-ꓢꓲ ꓙꓰ-ꓪꓰ ꓬꓲ ꓫꓵꓻ ꓟꓳ ꓔꓯ ꓙꓲ-ꓢꓴ ꓢꓲ ꓜꓽ ꓐꓴ ꓡꓰ ꓡꓳꓸ ꓛꓳꓽ ꓗꓷ ꓕꓯ ꓢꓲꓽ ꓫꓬ ꓢꓴ ꓒ-ꓣ-ꓢꓲ ꓙꓰ-ꓪꓰ ꓠꓬ ꓟꓽ ꓛꓵꓽ ꓡꓰˍ ꓟ ꓔꓯ ꓡꓳꓸ ꓟꓳꓻ ꓪ ꓓꓻˍ ꓟ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓬꓲ ꓧꓪꓽ ꓗꓳ ꓓꓱ ꓠꓬ ꓠꓬꓲꓸ ꓠꓬꓲ ꓣꓳꓽ ꓔꓬ ꓟ ꓕꓲ ꓙꓵꓹ ꓗꓪ ꓛꓲ 400 ꓘꓳꓼ ꓓꓯꓽ ꓢꓲ ꓟꓽ ꓛꓵꓽ ꓡꓰ ꓟꓽ ꓐꓬ ꓡꓰ ꓙꓳˍ ꓟ ꓥ ꓡꓳ꓿ ꓢꓲꓽ ꓫꓬ ꓢꓴ ꓒ-ꓣ-ꓢꓲ ꓙꓰ-ꓪꓰ ꓠꓬ ꓟ-ꓡꓯ-ꓫꓬ ꓗꓴꓷꓼ ꓟ-ꓡ-ꓗ ꓡꓳ ꓒꓱ ꓗꓪ ꓛꓲ ꓪꓴ-ꓢ ꓶꓼ ꓓꓳ ꓫꓱꓹ ꓓꓳ ꓚ ꓢꓴ ꓢꓲꓽ ꓫꓬ ꓢꓴ ꓕꓲ ꓪꓽ ꓟꓲ ꓥ ꓡꓳ꓿ ꓕꓱ ꓟ ꓠꓬ ꓘꓴ ꓜꓲ ꓞꓳ ꓚ ꓟꓲꓽ ꓕꓳ ꓶ ꓑꓶ ꓗꓪ ꓐꓰ AD 1552 ꓘꓳꓼ ꓕꓯ ꓮ-ꓫꓸ ꓟꓴꓽ ꓗꓪ ꓪꓴ-ꓢ ꓶꓼ ꓓꓳ ꓫꓱꓹ ꓓꓳ ꓚ ꓒꓬꓱꓼ ꓙꓰ ꓢꓴ ꓢꓲꓽ ꓫꓬ ꓢꓴ ꓒ-ꓣ-ꓢꓲ ꓙꓰ-ꓪꓰ ꓚꓱꓹ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿ ꓕꓱ ꓕꓲ ꓑ ꓥꓯ ꓢꓲꓽ ꓫꓬ ꓕꓳ ꓶ ꓗꓪ ꓟ ꓡꓳ ꓒꓱ ꓚꓱꓹ ꓙꓰ ꓥꓯ ꓕꓲ ꓒ ꓢ ꓬꓲ ꓒꓴ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓕꓱ ꓕꓲ ꓙꓵꓹ ꓢꓲꓽ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳ ꓢꓳ ꓓꓴ ꓬꓰ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓲ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡ-ꓟ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ-ꓓꓶ-ꓟ ꓜꓶ-ꓐꓴ-ꓟꓶ ꓐꓯ-ꓡ ꓡꓳ ꓒꓱ ꓐꓴ ꓡꓰ ꓕꓲ ꓛꓳ ꓣꓱ ꓠꓹ ꓟ ꓪꓽ ꓡꓯꓽ ꓧꓳ ꓫꓱꓹ ꓡꓯꓽ ꓧꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓲ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓳꓼ ꓗꓪ ꓚꓳꓸ ꓮꓸ ꓔꓳꓸ ꓞꓰꓻ ꓩꓴ ꓡ ꓢꓲ ꓠꓬꓲ ꓐꓬꓱ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ-ꓡ ꓐꓯˍ ꓟ ꓜꓳꓻ-ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓞꓲꓹ ꓗꓪ ꓐꓰ 17 ꓞꓲꓹ ꓗꓪ ꓫꓵꓻ-ꓓꓲ-ꓟꓶ ꓕꓲ ꓔꓶꓸ ꓗꓪ ꓢꓰꓼ ꓡꓯꓽ ꓧꓳ ꓓꓶꓽ ꓡꓯꓽ ꓧꓳ ꓗꓯꓸ ꓠꓬꓲꓸ ꓢꓲ ꓗꓪ ꓮ-ꓐ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓡ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓰ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ ꓓꓶ ꓟ ꓪꓸ ꓔꓲꓸ ꓥ ꓟ ꓫꓵꓽ-ꓠ ꓜꓶꓻ ꓐꓴ ꓟꓶ ꓪꓸ ꓔꓲꓸ ꓥ ꓟ ꓫꓬꓻ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓑꓰꓺ ꓡꓯꓹ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ ꓣꓳ ꓛꓲ ꓡ ꓕꓯ ꓮ-ꓐ-ꓡ-ꓦ ꓐꓰ ꓢ-ꓣ ꓠꓬ ꓘꓳ ꓣꓴ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮ-ꓐ-ꓡ-ꓦ ꓠꓬ ꓖꓳ ꓪꓰ ꓤ ꓢ ꓣꓳ ꓐꓰ ꓖꓼ ꓙꓰ ꓢꓲ ꓙ ꓫꓱˍ ꓡꓳ꓿ ꓖꓳ ꓕꓯ ꓪꓰ ꓤ ꓢ ꓣꓳ ꓠꓬ ꓮꓸ ꓫꓵ ꓐꓯˍ ꓥ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮ-ꓐ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓜꓽ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓔꓲꓽ ꓦꓲ ꓠꓬ ꓪꓰ ꓤ ꓢ ꓣꓳ ꓔꓯ ꓖꓶ ꓜꓽ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓱꓽ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓴ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓱꓽ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ꓿ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓴ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓲꓻ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲꓽ ꓪꓳꓼ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬꓰ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓸ ꓠꓬ ꓞꓼ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓕꓱ ꓕꓲ ꓐꓹ ꓠꓬ ꓟꓴꓽ ꓖꓪ ꓡꓱ ꓫꓴ ꓒꓴ ꓖꓶˍ ꓟ ꓬꓲ ꓙꓰ ꓥ ꓡꓳ꓿ ꓥꓪ ꓠꓴꓽ ꓮ ꓪꓰ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓱ ꓫꓴ ꓔꓯ ꓠꓻ ꓠꓹ ꓘꓳ ꓣꓴ ꓙꓰ ꓓꓴ ꓬꓲ ꓡꓰ ꓮꓽ ꓙꓵ ꓢꓲ ꓧꓪ ꓧꓪ ꓔꓬ꓿ ꓠꓴ ꓔꓯ ꓥꓪ ꓠꓲꓹ ꓠꓴ ꓙ ꓗꓳ ꓔꓬ ꓟ ꓕꓲ ꓑ ꓤ ꓐꓱ ꓟ ꓥ꓿ ꓥꓪ ꓤꓲ ꓗꓪ ꓥ ꓐꓲ ꓕꓲ ꓪꓽ ꓙ ꓫꓵ ꓟꓲ ꓠꓯ ꓦꓬꓼ ꓠꓬꓲ ꓐꓴ ꓗꓪ ꓛꓲ ꓥꓪ ꓤ ꓟꓲ ꓓꓳ ꓕꓲ ꓣꓳ ꓐꓱ ꓥ ꓡꓰ ꓡꓯꓼ ꓙꓱ ꓔꓴ ꓢꓲ ꓠꓲ ꓠꓴ ꓔꓬ ꓢ ꓘꓪ ꓕꓯ ꓦ ꓐ ꓡꓬ ꓟ ꓡꓰ ꓐꓰ ꓮ ꓣꓳ ꓡꓳ ꓢꓴ ꓐꓴ ꓠꓬꓲ ꓡꓲ ꓛꓲ ꓗꓪ ꓢ ꓘꓪ ꓔꓯ ꓮ ꓣꓳ ꓜꓴ ꓔꓯ ꓩꓴ ꓠꓬꓲ ꓔꓬ ꓡꓳ꓿ ꓟꓳꓻ ꓗꓪ ꓝꓲ ꓓꓴ ꓬꓲ ꓪꓽ ꓔꓯ ꓡ ꓢꓲ ꓮ ꓘꓶ ꓗ ꓚ ꓟ ꓓꓳ ꓐꓯ ꓖꓶ ꓡ ꓡꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓵ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿ ꓮ ꓒꓱ ꓡꓲ ꓕꓱ ꓢꓲ ꓡꓳ ꓕꓴ ꓠꓯꓸ ꓗꓪ ꓫꓵꓽ ꓔ ꓟ ꓞꓳ ꓫꓵꓽ ꓤ ꓔꓯ ꓠꓴ ꓪꓽ ꓟꓪ ꓥꓳ꓿ ꓮ ꓐꓲ ꓬꓲ ꓟꓲ ꓠꓬ ꓓꓵꓽ ꓙ ꓟꓶ ꓓꓴ ꓙꓵꓽ ꓠꓹ ꓟ ꓬꓲ ꓡꓯ ꓒꓶꓽ ꓗꓪ ꓙꓵꓽ ꓪ ꓙꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓛꓲ ꓮꓽ ꓙꓵ ꓔꓯ ꓚꓬꓴ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿ ꓫꓬꓻ ꓟ ꓶ ꓥꓳ ꓗꓪ ꓔꓬ ꓢꓴ ꓐꓴ ꓔꓯ ꓡꓯꓼ ꓖꓶ ꓠꓹ ꓟ ꓐꓱ ꓶ ꓟꓲ ꓠꓯ ꓗꓪ ꓬꓯꓼ ꓡ ꓚꓳ ꓙꓳ ꓢꓴ ꓡꓯ ꓒꓯꓼ ꓗꓪ ꓐꓲ ꓣꓳ ꓔꓯ ꓚꓵ ꓙ ꓢꓴ ꓪꓴ-ꓢ ꓤ ꓔꓲ ꓬꓰ-ꓢꓴ ꓥꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓵ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿ ꓥꓳ ꓗꓪ ꓝꓲ ꓓꓴ ꓐꓴ ꓡꓰ ꓬꓲ ꓪꓽ ꓔꓯ ꓐꓯ ꓖꓶ ꓟ ꓓꓳ ꓕꓱ ꓟ ꓬꓲ ꓪꓽ ꓟꓳꓻ ꓗꓷ ꓠꓬ ꓮ ꓣꓳ ꓡꓳ ꓢꓴ ꓐꓴ ꓬꓲ ꓪꓽ ꓮꓽ ꓙꓵ ꓪꓴ-ꓢ ꓔꓯ ꓟꓲ ꓓꓳ ꓖꓶ ꓠꓬꓲ ꓬꓲꓼ ꓙꓬ ꓡꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓵ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿